ꓠꓲꓹ ꓠꓵ ꓟ ꓬꓲꓼ ꓤ ꓠꓬꓲ ꓤ ꓐꓴ ꓮꓽ ꓙꓵ ꓢꓲ ꓧꓪ ꓧꓪ ꓥ ꓡ꓿ ꓠꓬꓲꓸ ꓠꓬꓲ ꓠꓬ ꓘꓴ ꓜꓲ ꓞꓳ ꓘꓳꓼ ꓗꓪ ꓢꓲ ꓒꓽ ꓬꓰ-ꓢꓴ ꓬꓲ ꓞꓲ ꓓꓴ 12 ꓚꓳ ꓘꓳꓼ ꓗꓪ ꓟ ꓜꓲꓻ ꓫꓬ ꓢꓴ ꓒꓲ-ꓡꓲ ꓐꓰ ꓬ-ꓘꓴ ꓑꓮꓲ ꓥ ꓡꓳ꓿ ꓬꓳ-ꓦ ꓕꓳ ꓶ 14 ꓕꓱ 6 ꓝꓲꓸ ꓐꓰ 14 ꓝꓲꓸ ꓗꓪ ꓣꓳ ꓐ ꓤ ꓟ ꓠꓬ ꓢꓲ ꓒꓽ ꓬꓰ-ꓢꓴ ꓠꓬ ꓥꓪ ꓠꓬ ꓙ ꓖꓴ ꓥ ꓡꓳ꓿ ꓥꓪ ꓠꓬ ꓔꓱꓹ ꓚꓵˍ ꓟ ꓥ ꓡꓳ꓿ ꓥꓪ ꓠꓬ ꓫꓬꓼ ꓟꓬ ꓥ ꓡꓳ꓿ ꓥꓪ ꓔꓯ ꓙꓵꓻ ꓢꓴ ꓮꓽ ꓟ ꓥ ꓟꓲ ꓟꓴꓽ ꓗꓪ ꓗꓴꓷꓼ ꓗꓪ ꓞꓲ ꓬꓰˍ ꓥꓳ꓿ ꓥꓪ ꓚꓳ ꓗꓳꓸ ꓙꓰ ꓠꓬ ꓠꓱꓸ ꓐꓯꓼ ꓚꓱꓹ ꓟꓽ ꓙꓳ꓿ ꓥꓪ ꓠꓬ ꓙ ꓖꓴ ꓥ ꓡꓳ ꓐꓰ ꓐꓯˍ ꓡꓳ꓿ ꓖꓳ ꓕꓯ ꓒꓲ-ꓡꓲ ꓡꓰ ꓐꓹ ꓐ ꓔꓯ ꓥꓪ ꓠꓴꓽ ꓔꓯ ꓟꓳꓸ ꓖꓶ ꓡꓯ ꓐꓰ ꓢꓲ ꓒꓽ ꓬꓰ-ꓢꓴ ꓔꓯ ꓐꓯˍ ꓟ ꓥ ꓡꓳ꓿ ꓢꓲ ꓒꓽ ꓬꓰ-ꓢꓴ ꓡꓰ ꓥꓪ ꓔꓯ ꓟꓳꓻ ꓢꓴ ꓠꓬ ꓥꓪ ꓐꓹ ꓐ ꓔꓯ ꓟꓳꓻ ꓢꓴ ꓥ ꓡꓳ꓿ ꓥꓪ ꓔꓯ ꓢꓷꓸ ꓢꓴ ꓠꓬ ꓥꓪ ꓐꓹ ꓐ ꓔꓯ ꓟꓲ ꓢꓷꓸˍ ꓡꓳ꓿ ꓥꓪ ꓔꓯ ꓙꓵꓻ ꓢꓴ ꓠꓬ ꓦ ꓟꓶ ꓥꓪ ꓬꓰˍ ꓟ ꓓꓵꓽ ꓙꓽ ꓮꓸ ꓓꓴ ꓟꓵꓽ ꓓꓵꓽ ꓙꓽ ꓟꓶ ꓡꓰ ꓓꓴ ꓟꓵꓽ ꓥ ꓟꓲ ꓬꓰ ꓐ ꓡ ꓥꓳ ꓐꓰ ꓢꓲ ꓒꓽ ꓬꓰ-ꓢꓴ ꓡꓰ ꓒꓳꓹ ꓖꓶˍ ꓟ ꓣꓳ ꓟꓸ ꓟꓲ ꓥ ꓡꓳ꓿ ꓢꓲ ꓒꓽ ꓬꓰ-ꓢꓴ ꓡꓰ ꓒꓳꓹ ꓖꓶˍ ꓟ ꓔꓯ ꓣꓳ ꓐ ꓓꓽ ꓪ ꓡꓳ꓿ ꓖꓳ ꓡꓱ ꓠꓬꓲ ꓬꓲ ꓠꓬꓲ ꓐꓱ ꓶ ꓪꓴ-ꓢ ꓐꓯ ꓘꓶ ꓗꓪ ꓐꓰ ꓣꓳ ꓠ ꓠꓹ ꓓꓴ ꓓꓵꓽ ꓙꓽ ꓓꓴ ꓠꓬ ꓢꓲ ꓒꓽ ꓬꓰ-ꓢꓴ ꓠꓬ ꓙ ꓖꓴ ꓥ ꓡꓳ ꓐꓰ ꓬꓲ ꓡꓰ ꓐꓯˍ ꓡꓳ꓿ ꓙ ꓖꓴ ꓐꓯˍ ꓟ ꓠꓬ ꓮ ꓡꓲ ꓘꓶꓸ ꓬꓳꓸ ꓚꓲꓸˍ ꓐꓯˍ ꓟ ꓣꓳ ꓢꓷꓸˍ ꓡꓳ꓿ ꓕꓲ ꓗ ꓕꓲ ꓘꓴ ꓗꓪ ꓣꓳ ꓙꓲ ꓠꓲꓹ ꓫꓬ ꓗꓪ ꓙ ꓖꓴ ꓟꓽ ꓢꓷꓸ ꓠꓽ ꓮ ꓡꓲ ꓘꓶꓸ ꓢꓸ ꓙꓱˍ ꓐꓯˍ ꓟ ꓠꓬ ꓣꓳ ꓢꓷꓸˍ ꓡꓳ꓿ ꓙ ꓖꓴ ꓪꓴꓸ ꓡꓰ ꓙ ꓖꓴ ꓥꓳꓽ ꓡꓰ ꓥ ꓠꓬ ꓙ ꓖꓴ ꓛ ꓗꓷ ꓕꓯ ꓠꓽ ꓣꓳ ꓠꓬ ꓣꓳ ꓙꓲ ꓚꓱꓹ ꓙꓲ ꓠꓲꓹ ꓫꓬ ꓗꓪ ꓮꓸ ꓟꓲ ꓞꓽ ꓟꓽ ꓞꓲ ꓬꓰ ꓐꓰ ꓚꓱꓹ ꓙꓲ ꓚꓱꓹ ꓡ ꓕꓱ ꓡꓰ ꓐꓰ ꓦꓬꓼ ꓠꓬꓲ ꓟꓲ ꓔꓳꓹ ꓣꓳ ꓗꓪ ꓫꓵꓽ ꓙꓳˍ ꓡꓳ꓿ ꓖꓳ ꓡꓱ ꓠꓬꓲ ꓣꓳ ꓙ ꓚꓱꓹ ꓐꓯˍ ꓟ ꓠꓬ ꓮꓽ ꓘꓶꓸ ꓬꓰ ꓚꓬꓹ ꓟ ꓣꓳ ꓢꓷꓸˍ ꓡꓳ꓿ ꓕꓳ ꓟ ꓡꓰ ꓐꓰ ꓟꓴꓽ ꓗꓪ ꓗꓴꓷꓼ ꓗꓪ ꓙꓲ ꓠꓹ ꓟ ꓚꓱꓹ ꓥ ꓟꓲ ꓮꓽ ꓟꓬꓹ ꓚꓱꓹ ꓟꓽ ꓙꓳ ꓕꓲ ꓚꓱꓹ ꓙꓳˍ ꓡꓳ꓿ ꓕꓳ ꓟ ꓠꓬ ꓢꓲ ꓒꓽ ꓬꓰ-ꓢꓴ ꓥ ꓡꓳ꓿ ꓢꓲ ꓒꓽ ꓬꓰ-ꓢꓴ ꓡꓰ ꓥꓪ ꓠꓬ ꓙ ꓖꓴ ꓥ ꓡꓳ꓿ ꓥꓪ ꓠꓬ ꓫꓬꓼ ꓟꓬ ꓥ ꓡꓳ ꓐꓰ ꓬꓲ ꓡꓰ ꓐꓯ ꓔ ꓡꓳ꓿ ꓔꓲ ꓔꓲ ꓢꓲꓽ ꓢꓲ ꓡꓰ ꓬꓲ ꓡꓰ ꓐꓯ ꓔ ꓡꓳ꓿ ꓖꓳ ꓡꓱ ꓠꓬꓲ ꓣꓳ ꓠꓬ ꓣꓳ ꓔꓱꓹ ꓣꓳ ꓣꓳ ꓠꓲꓹ ꓡꓶꓽ ꓞꓳ ꓔꓬ ꓥꓳ ꓐꓯ ꓠꓬ ꓣꓳ ꓠꓬ ꓣꓳ ꓙ ꓖꓴ ꓣꓳ ꓫꓬꓹ ꓔꓬ ꓟ ꓐꓰ ꓕꓲ ꓡꓰ ꓥꓳ꓿ ꓣꓳ ꓠꓬ ꓢꓲ ꓒꓽ ꓬꓰ-ꓢꓴ ꓬꓲ ꓐꓯ ꓘꓶꓽ ꓠ ꓠꓹ ꓢꓴ ꓢꓲ ꓒꓽ ꓬꓰ-ꓢꓴ ꓗꓸ ꓠꓯꓸ ꓖꓼ ꓞꓳ ꓔꓬ ꓕꓯ ꓠꓽ ꓬꓲ ꓟꓸ ꓖꓶ ꓔ ꓟ ꓙ ꓚꓱꓹ ꓬꓲ ꓗꓸ ꓠꓯꓸ ꓢꓲ ꓗꓪ ꓞꓳ ꓔꓬ ꓟ ꓑꓶꓸ ꓓꓴ ꓙ ꓖꓴ ꓥꓳꓽ ꓡꓰ ꓟꓽ ꓓ꓾ ꓙ ꓖꓴ ꓛꓬ ꓗꓷ ꓟꓽ ꓓ꓿ ꓕꓱ ꓡꓱ ꓟꓽ ꓥ ꓥ ꓐꓰ ꓣꓳ ꓠꓬ ꓣꓳ ꓠꓲꓹ ꓫꓵˍ ꓟ ꓡꓰ ꓣꓳ ꓬꓰ ꓣꓳ ꓓꓻ ꓣꓳ ꓚꓱꓹ ꓧꓪ ꓔꓬ ꓟ ꓣꓳ ꓚꓱꓹ ꓣꓳ ꓞꓳ ꓔꓬ ꓟ ꓕꓲ ꓡꓰ ꓐꓰ ꓗꓷ ꓡꓰ ꓥꓳ꓿ ꓕꓱ ꓡꓱ ꓙꓬ ꓠꓬ ꓠꓬ ꓙ ꓖꓴ ꓪꓴꓸ ꓡꓰ ꓥꓳ꓿ ꓖꓳ ꓡꓱ ꓠꓬꓲ ꓣꓳ ꓮꓸ ꓫꓵ ꓕꓲ ꓙꓰ ꓬꓰ ꓥ ꓟꓲ ꓢꓲ ꓒꓽ ꓬꓰ-ꓢꓴ ꓔꓯ ꓧꓶꓸ ꓕꓯ ꓓꓰꓽ ꓠꓹ ꓡꓳ꓿ ꓬꓲ ꓠꓬ ꓙ ꓖꓴ ꓥ ꓟ ꓑꓶꓸ ꓓꓴ ꓬꓲ ꓔꓯ ꓚꓱꓼ ꓬꓲ ꓓꓰꓽ ꓠꓹ ꓡꓳ꓿ ꓬꓲ ꓔꓯ ꓢꓷꓸ ꓠꓲꓹ ꓓꓰꓽ ꓠꓹ ꓡꓳ꓿ ꓮ ꓡꓲ ꓐꓰ ꓬꓰ ꓠꓹ ꓥ ꓢꓲ ꓒꓽꓳ ꓠꓴ ꓡꓰ ꓟꓸ ꓖꓶ ꓡꓯꓼ ꓐꓰ ꓐꓯ ꓖꓶ ꓠꓹ ꓗꓹ ꓡꓳ꓿ ꓝꓮꓲ ꓢꓲ ꓒꓽ ꓬꓰ-ꓢꓴ ꓬꓲ ꓡꓰ ꓐꓯ ꓔ ꓟ ꓠꓬ ꓥꓪ ꓔꓯ ꓙꓲ-ꓢꓴ ꓠꓬ ꓥꓪ ꓡꓲꓽ ꓬꓰ ꓟ ꓡꓰ ꓐꓰ ꓟꓬꓱꓽ ꓔꓯ ꓓꓵꓽ ꓙꓽ ꓟꓶ ꓓꓴ ꓔꓯ ꓬꓰ ꓐ ꓡ ꓥꓳ ꓐꓰ ꓬꓲ ꓡꓰ ꓪꓵꓽ ꓘꓶꓻ ꓖꓶ ꓔ ꓡꓳ꓿ ꓣꓳ ꓘꓴ ꓙꓲ ꓞꓳ ꓗꓴ ꓗꓪ ꓡꓳꓸ ꓠꓬꓹ ꓥ ꓟꓲ ꓮ ꓗꓪ ꓡꓳꓸ ꓠꓬꓹ ꓥ ꓟꓲ ꓓꓵꓽ ꓙꓽ ꓟꓶ ꓓꓴ ꓮꓽ ꓟꓬꓹ ꓬꓰ ꓗꓳꓸ ꓙꓰ ꓫꓵꓽ ꓝꓲ ꓫꓬ ꓢꓴ ꓮꓽ ꓟꓬꓹ ꓙꓳ ꓡꓳ꓿ ꓢꓲ ꓒꓽ ꓬꓰ-ꓢꓴ ꓬꓲ ꓐꓯ ꓘꓶꓽ ꓠꓬ ꓮꓽ ꓔꓳ ꓟꓽ ꓥ꓿ ꓚꓱ ꓚꓱ ꓒꓬꓱꓼ ꓡ ꓡꓳ꓿ ꓖꓳ ꓡꓱ ꓠꓬꓲ ꓣꓳ ꓠꓬꓲꓸ ꓠꓬꓲ ꓙꓱꓽ ꓡꓯ꓿ ꓬꓲ ꓐꓯ ꓘꓶꓽ ꓔꓯ ꓙꓱꓽ ꓕꓯ ꓠꓽ ꓣꓳ ꓠꓬ ꓓꓵꓽ ꓙꓽ ꓟꓶ ꓓꓴ ꓬꓰ ꓐ ꓡ ꓡꓳ꓿ ꓬꓲ ꓐꓯ ꓘꓶꓽ ꓔꓯ ꓣꓳ ꓠꓲꓹ ꓟ ꓠꓯꓸꓼ ꓗꓪ ꓗꓶꓸ ꓔ ꓕꓯ ꓠꓽ ꓬꓲ ꓬꓰ ꓟ ꓡꓰ ꓐꓰ ꓬꓰ ꓐ ꓡ ꓥꓳ ꓐꓯ ꓢꓲ ꓒꓽ ꓬꓰ-ꓢꓴ ꓡꓰ ꓑꓶꓸ ꓑꓶꓸ ꓡꓰ ꓣꓱꓽ ꓘꓶꓻ ꓖꓶ ꓔ ꓟ ꓥ ꓡꓳ꓿ ꓖꓳ ꓡꓱ ꓠꓬꓲ ꓠꓬꓲꓸ ꓠꓬꓲ ꓣꓳ ꓕꓱ ꓡꓱ ꓐꓰ ꓞꓳ ꓫꓱꓽ ꓙꓰ ꓕꓯ ꓙ ꓖꓴ ꓥ ꓟ ꓙ ꓚꓱꓹ ꓥ ꓟ ꓢꓲ ꓒꓽ ꓔꓯ ꓮ ꓕꓯ ꓟꓲ ꓡꓳꓸ ꓔ ꓢꓲ ꓟꓽ ꓟꓶꓽ ꓬꓰ ꓝꓲ ꓝꓲ ꓟꓽ ꓒꓲꓼ ꓬꓰ ꓝꓲ ꓝꓲ ꓐꓰ ꓮ ꓕꓯ ꓟꓲ ꓪꓳꓻ ꓔ ꓕꓯ ꓠꓽ ꓣꓳ ꓠꓬ ꓙ ꓖꓴ ꓟꓶꓽ ꓬꓰ ꓟꓽ ꓓ꓿ ꓣꓳ ꓕꓲ ꓗꓹ ꓕꓲ ꓧꓪꓹ ꓑꓮꓲ ꓗꓪ ꓙꓰ ꓕꓯ ꓣꓳ ꓙ ꓖꓴ ꓟꓽ ꓒꓲꓼ ꓬꓰ ꓠꓹ ꓟ ꓣꓳ ꓐꓹ ꓐ ꓟꓸ ꓟ ꓔꓯ ꓡꓯꓼ ꓒꓯꓹ ꓗꓪ ꓕꓶꓻ ꓡꓰ ꓪꓳꓻ ꓔ ꓟ ꓡꓰ ꓐꓰ ꓣꓳ ꓠꓬ ꓮ ꓟꓶ ꓟꓲ ꓠꓯ ꓕꓱ ꓟ ꓗꓪ ꓔꓬ ꓕꓯ ꓣꓳ ꓔꓯ ꓘꓶꓸ ꓢꓴ ꓣꓳ ꓔꓯ ꓟꓸ ꓒꓬꓽ ꓢꓴ ꓮꓽ ꓟꓬꓹ ꓙꓳ ꓟ ꓠꓬꓲꓽ ꓗꓴꓸ ꓝꓲꓸ ꓗꓪ ꓢꓲ ꓒꓽ ꓬꓰ-ꓢꓴ ꓡꓯꓼ ꓒꓯꓹ ꓕꓶꓻ ꓕꓶꓻ ꓡꓰ ꓪꓳꓻ ꓞꓹ ꓢꓲ ꓙꓵꓻ ꓔ ꓢꓲ ꓙꓬ ꓕꓯ ꓠꓬ ꓙ ꓖꓴ ꓪꓴꓸ ꓡꓰ ꓟꓽ ꓓ꓾ ꓙ ꓖꓴ ꓥꓳꓽ ꓡꓰ ꓟꓽ ꓓ꓾ ꓙ ꓖꓴ ꓛꓬꓻ ꓖꓴ ꓟꓽ ꓓ ꓐꓯ ꓟ ꓠꓬꓲ ꓟꓸ ꓟꓲ ꓗꓪ ꓐꓰ ꓣꓳ ꓔꓯ ꓟꓳꓸ ꓖꓶ ꓡ ꓢꓲ ꓠꓬꓲ ꓐꓱ ꓶ ꓞꓳ ꓫꓱꓽ ꓬꓲꓼ ꓙꓰ ꓡꓯ ꓮꓽ ꓛꓵ ꓔꓯ ꓢ ꓥꓳ꓿